ꓠꓲꓹ ꓠꓵˍ ꓟ ꓬꓲꓼ ꓤ ꓠꓬꓲ ꓤ ꓐꓴꓳ꓾ ꓠꓬꓲꓸ ꓠꓬꓲ ꓪꓴ-ꓢ ꓢꓲꓽ ꓫꓬ ꓕꓳ ꓶ ꓗꓪ ꓣꓳ ꓔꓯ ꓮꓸ ꓫꓵ ꓐꓯ ꓟꓸ ꓖꓶ ꓔꓬ꓾ ꓣꓳ ꓔꓯ ꓠꓲꓹ ꓟꓳꓻ ꓓꓴ ꓮ ꓡꓲ ꓪꓰ ꓡꓬ ꓖꓶ ꓔꓬ ꓐꓯ ꓟ ꓔꓯ ꓣꓳ ꓔꓲ ꓑ ꓤ ꓓꓵꓽ ꓙꓽ ꓠꓬꓲ ꓡꓯ꓾ ꓔꓲ ꓑ ꓤ ꓢꓪꓸ ꓠꓬꓲ ꓡꓯ꓿ ꓠꓬꓲꓸ ꓠꓬꓲ ꓢꓲ ꓒꓽ ꓢꓲꓽ ꓫꓬ ꓕꓳ ꓶ ꓗꓪ ꓢꓲ ꓒꓽ ꓬꓰ-ꓢꓴ ꓠꓬ ꓬꓲ ꓝꓲ ꓓꓴ 12 ꓣꓴ ꓗꓪ ꓟ ꓕꓲ ꓣꓳ ꓥ ꓟ ꓘꓹ-ꓡꓲ ꓬꓴ-ꓓ ꓡꓰ ꓬꓲ ꓔꓯ ꓪꓴꓽ ꓙꓽˍ ꓟ ꓟꓶˍ ꓡꓳ꓿ ꓠꓬꓲꓸ ꓠꓬꓲ ꓢꓲ ꓒꓽ ꓬꓰ-ꓢꓴ ꓠꓬ ꓬꓲ ꓮꓽ ꓘꓶꓸ ꓠꓲꓹ ꓠꓵˍ ꓟ ꓝꓲ ꓓꓴ 12 ꓣꓴ ꓗꓪ ꓟ ꓕꓲ ꓣꓳ ꓥ ꓟ ꓬꓴ-ꓓ ꓠꓬ ꓬꓲ ꓔꓯ ꓪꓴꓽ ꓙꓽ ꓗꓷ ꓕꓯ ꓬꓲ ꓠꓬ ꓠꓲꓹ ꓟ ꓮꓽ ꓘꓶꓸ ꓢ ꓡꓳ꓿ ꓠꓬꓲꓸ ꓠꓬꓲ ꓟꓸ ꓟꓲ ꓗꓪ ꓐꓰ ꓣꓳ ꓔꓯ ꓮꓸ ꓫꓵ ꓐꓯ ꓟꓸ ꓖꓶ ꓔꓬ ꓐꓯ ꓟ ꓠꓬ ꓣꓳ ꓥ ꓟꓲ ꓢꓲ ꓒꓽ ꓬꓰ-ꓢꓴ ꓔꓯ ꓪꓴꓽ ꓙꓽ ꓢꓴ ꓒꓴ ꓡ ꓗꓴˍ ꓡꓳ꓿ ꓮ ꓡꓲ ꓐꓰ ꓢꓲ ꓒꓽ ꓬꓰ-ꓢꓴ ꓔꓯ ꓪꓴꓽ ꓙꓽ ꓢꓴ ꓢꓲ ꓒꓽ ꓬꓰ-ꓢꓴ ꓟꓬꓱ ꓓꓳꓽ ꓒꓬꓹ ꓢꓴ ꓒꓴ ꓡ ꓥ ꓐꓯ ꓟ ꓠꓬ ꓣꓳ ꓠꓬ ꓠꓱꓸ ꓐꓯꓼ ꓢꓴ ꓟꓽ ꓧ ꓟ ꓐꓯ ꓕꓯ ꓠꓱꓸ ꓐꓯꓼ ꓢꓴ ꓔꓯ ꓗꓸ ꓧꓪ ꓕꓯ ꓠꓱꓸ ꓐꓯꓼ ꓢꓴ ꓔꓯ ꓟꓽ ꓔꓱꓹ ꓟꓽ ꓜꓳꓽ ꓟ ꓢꓷꓸ ꓙ ꓟꓳ ꓙ ꓕꓯ ꓣꓳ ꓥ ꓟꓲ ꓢꓲ ꓒꓽ ꓬꓰ-ꓢꓴ ꓔꓯ ꓪꓴꓽ ꓙꓽ ꓢꓴ ꓕꓲ ꓣꓳ ꓒꓴ ꓡ ꓥꓳ꓿ ꓮ ꓟꓶ ꓙ ꓚꓲ ꓚꓲ ꓧꓪ ꓚꓲ ꓚꓲ ꓦꓬꓼ ꓠꓬꓲ ꓗꓪ ꓣꓳ ꓔꓲ ꓑ ꓤ ꓓꓵꓽ ꓙꓽ ꓠꓬꓲ ꓢꓲ ꓠꓬꓲ ꓫꓪꓸ ꓠꓬꓲ ꓡꓯ ꓓꓵꓽ ꓙꓽ ꓠꓬꓲ ꓡꓯ꓿ ꓣꓳ ꓮꓽ ꓟ ꓔꓯ ꓟꓽ ꓧ ꓟ ꓐꓯ ꓗꓷꓳ꓿ ꓣꓳ ꓮꓽ ꓟ ꓟꓬꓱ ꓓꓳꓽ ꓒꓬꓹ ꓗꓷꓳ꓿ ꓣꓳ ꓮꓸ ꓟꓬ ꓧꓪ ꓟꓽ ꓔꓱꓹ ꓟ ꓢꓷꓸ ꓙ ꓟꓳ ꓙ ꓗꓷꓳ ꓐꓯ ꓟ ꓔꓯ ꓣꓳ ꓓꓵꓽ ꓙꓽ ꓠꓬꓲ ꓡꓯ꓿ ꓣꓳ ꓖꓳ ꓡꓱ ꓬꓯꓼ ꓕꓯ ꓠꓬ ꓠꓱꓸ ꓐꓯꓼ ꓢꓴ ꓟꓬꓱ ꓓꓳꓽ ꓒꓬꓹ ꓕꓯ ꓠꓽ ꓠꓱꓸ ꓐꓯꓼ ꓢꓴ ꓔꓯ ꓗꓸ ꓧꓪ ꓕꓯ ꓠꓽ ꓣꓳ ꓠꓬ ꓬꓲ ꓪꓽ ꓔꓯ ꓪꓴꓽ ꓙꓽˍ ꓟ ꓥꓳ꓿ ꓬꓲ ꓪꓽ ꓔꓯ ꓫꓵꓼ ꓗꓷ ꓟ ꓥꓳ꓿ ꓣꓳ ꓔꓲ ꓒ ꓪ ꓔꓲ ꓩ-ꓣ-ꓢꓲ ꓡꓰ ꓣꓳ ꓔꓯ ꓐꓯ ꓔ ꓟ ꓡꓰ ꓐꓰ ꓟꓽ ꓧ ꓟ ꓠꓱꓸ ꓐꓯꓼ ꓢꓴ ꓔꓯ ꓟꓽ ꓧ ꓟ ꓐꓯ ꓟ ꓠꓽ ꓬꓲ ꓔꓯ ꓫꓵꓼ ꓟ ꓐꓰ ꓕꓲ ꓡꓰ ꓥꓳ ꓐꓰ ꓣꓳ ꓔꓯ ꓟꓸ ꓖꓶ ꓑꓱꓺ ꓖꓶ ꓔ ꓡꓳ꓿ ꓖꓳ ꓡꓱ ꓠꓬꓲ ꓣꓳ ꓥ ꓟꓲ ꓮꓽ ꓢꓴ ꓔꓯ ꓮ ꓡꓲ ꓐꓰ ꓟꓽ ꓧ ꓟ ꓐꓯ ꓗꓷꓳ꓿ ꓢꓴ ꓟꓬꓱ ꓓꓳꓽ ꓔꓯ ꓮ ꓟꓬ ꓧꓪ ꓒꓬꓹ ꓗꓷꓳ ꓐꓯ ꓟ ꓣꓳ ꓓꓵꓽ ꓙꓽ ꓠꓬꓲ ꓣꓳ ꓕꓱ ꓡꓱ ꓬꓰ ꓕꓯ ꓠꓽ ꓬꓲ ꓪꓽ ꓔꓯ ꓪꓴꓽ ꓙꓽ ꓗꓷ ꓟ ꓕꓲ ꓡꓰ ꓥꓳ꓿ ꓢꓲ ꓒꓽ ꓬꓰ-ꓢꓴ ꓔꓯ ꓪꓴꓽ ꓙꓽ ꓗꓷ ꓟ ꓕꓲ ꓡꓰ ꓥꓳ꓿ ꓠꓬꓲ ꓫꓵꓽ ꓕꓲ ꓫꓵꓽ ꓟ ꓠꓬ ꓪꓴ-ꓢ ꓣꓳ ꓟꓸ ꓟꓲ ꓗꓪ ꓐꓰ ꓣꓳ ꓔꓯ ꓮꓸ ꓫꓵ ꓟꓸ ꓖꓶ ꓑꓱꓺ ꓖꓶ ꓡ ꓔꓬ ꓐꓯ ꓟ ꓠꓬ ꓕꓲ ꓗ ꓕꓲ ꓧꓪ ꓣꓳ ꓠꓬ ꓧꓹ ꓟ ꓬꓰˍ ꓥ ꓟꓲ ꓔꓱꓹ ꓜꓳꓽˍ ꓟ ꓬꓰ ꓔꓬ ꓥ ꓟꓲ ꓣꓳ ꓔꓯ ꓟꓽ ꓧ ꓢꓴ ꓙꓳˍ ꓡꓳ꓿ ꓣꓳ ꓟꓬꓱ ꓓꓳꓽ ꓔꓯ ꓒꓬꓹ ꓢꓴ ꓙꓳˍ ꓡꓳ꓿ ꓣꓳ ꓔꓯ ꓗꓸ ꓧꓪ ꓢꓴ ꓙꓳˍ ꓡꓳ꓿ ꓕꓱ ꓟ ꓔꓯ ꓣꓳ ꓔꓳꓹ ꓜꓳꓽ ꓢꓲꓽ ꓡꓰ ꓢꓲ ꓒꓽ ꓬꓰ-ꓢꓴ ꓡꓰ ꓐꓰ ꓘꓳ ꓣꓴ ꓠꓹ ꓟ ꓣꓳ ꓔꓯ ꓟꓸ ꓖꓶ ꓡ ꓡꓳ꓿ ꓢꓲ ꓒꓽ ꓬꓰ-ꓢꓴ ꓬꓲ ꓠꓲꓹ ꓟ ꓔꓯ ꓔꓯꓺ ꓢꓴ ꓠꓹ ꓟ ꓣꓳ ꓔꓯ ꓠꓲꓹ ꓟꓳꓻ ꓓꓴ ꓡꓬꓸ ꓖꓶ ꓡ ꓡꓳ꓿ ꓢꓲ ꓒꓽ ꓬꓰ-ꓢꓴ ꓥ ꓟꓲ ꓬꓲ ꓮꓽ ꓘꓶꓸ ꓠꓲꓹ ꓠꓵ ꓟ ꓝꓲꓸ ꓓꓴ ꓐꓴ 12 ꓣꓳ ꓗꓪ ꓟ ꓕꓲ ꓣꓳ ꓥ ꓟ ꓬꓴ-ꓓ ꓘꓹ-ꓡꓲꓳ ꓡꓰ ꓬꓲ ꓔꓯ ꓪꓴꓽ ꓙꓽ ꓗꓷ ꓟ ꓟꓶˍ ꓡꓳ꓿ ꓖꓳ ꓡꓱ ꓥ ꓟꓲ ꓬꓲ ꓠꓬ ꓘꓹ-ꓡꓲꓳ ꓒ ꓔꓯ ꓟꓽ ꓐꓯ ꓞꓷꓹ꓿ ꓠꓴ ꓬꓲꓻ ꓜꓲꓽ ꓙꓳˍ ꓟ ꓟꓬꓱꓽ ꓮꓸ ꓟꓬꓱ ꓬꓰ ꓐꓰ ꓬꓲ ꓔꓯ ꓐꓯ ꓖꓶˍ ꓡꓳ꓿ ꓖꓳ ꓡꓱ ꓠꓬꓲ ꓣꓳ ꓤꓲ ꓗꓪ ꓥ ꓟꓲ ꓠꓱꓸ ꓐꓯꓼ ꓢꓴ ꓣꓳ ꓔꓯ ꓗꓸ ꓧꓪ ꓡ ꓕꓯ꓾ ꓠꓱꓸ ꓐꓯꓼ ꓢꓴ ꓣꓳ ꓟꓬꓱ ꓓꓳꓽ ꓪꓴꓽ ꓙꓽˍ ꓕꓯ꓾ ꓠꓱꓸ ꓐꓯꓼ ꓢꓴ ꓣꓳ ꓔꓯ ꓡꓳꓸ ꓟꓽ ꓟꓬꓱ ꓬꓰˍ ꓕꓯ ꓠꓲꓹ ꓟ ꓕꓽ ꓙꓬ꓿ ꓢꓲ ꓒꓽ ꓬꓰ-ꓢꓴ ꓬꓲ ꓚꓲ ꓛꓬ ꓥ ꓟꓲ ꓕꓱ ꓟ ꓔꓯ ꓗꓹ ꓞꓲꓼ ꓞꓲꓼ ꓡꓰ ꓘꓳ ꓣꓴˍ ꓟ ꓡꓰ ꓐꓰ ꓣꓳ ꓥ ꓟꓲ ꓘꓳ ꓣꓴ ꓠꓹ ꓟ ꓬꓳꓸ ꓚꓰꓼˍ ꓡꓳ꓿ ꓮ ꓟꓶ ꓫꓸ ꓡ ꓑꓷꓼ ꓞꓲ ꓡ ꓟ ꓦꓬꓼ ꓠꓬꓲ ꓗꓪ ꓣꓳ ꓒꓴ ꓒꓴ ꓡꓰ ꓢꓲ ꓒꓽ ꓬꓰ-ꓢꓴ ꓐꓰ ꓕꓲ ꓡꓰ ꓗꓹ ꓞꓲꓼ ꓞꓲ ꓡꓰ ꓪ ꓔ ꓠꓹ ꓟ꓾ ꓢꓲ ꓒꓽ ꓬꓰ-ꓢꓴ ꓐꓰ ꓕꓲ ꓡꓰ ꓗꓹ ꓞꓲꓼ ꓠꓹ ꓟ ꓣꓳ ꓠꓲꓹ ꓟ ꓠꓯꓸꓼ ꓗꓪ ꓮ ꓡꓲ ꓐꓰ ꓜꓽ ꓜꓲꓽ ꓔ ꓮ ꓡꓲ ꓐꓰ ꓫꓬꓻ ꓦꓲ ꓔ ꓐꓯ ꓟ ꓔꓯ ꓣꓳ ꓓꓵꓽ ꓙꓽ ꓠꓬꓲ ꓡꓯ꓿ ꓣꓳ ꓟꓲ ꓠꓯ ꓞꓳ ꓤ ꓐꓴ ꓠꓬ ꓗꓹ ꓞꓲꓼ ꓟ ꓔꓯ ꓡꓰ ꓠꓲꓹ ꓠꓵˍ ꓡꓳ꓿ ꓑꓬꓱꓽ ꓟ ꓔꓯ ꓡꓰ ꓧꓪ ꓡꓳ꓿ ꓖꓳ ꓡꓱ ꓠꓬꓲ ꓕꓱ ꓟ ꓠꓬ ꓪꓴ-ꓢ ꓐꓯ ꓘꓶ ꓪꓴ-ꓢ ꓚꓱꓹ ꓟꓽ ꓥ꓿ ꓢꓲ ꓒꓽ ꓬꓰ-ꓢꓴ ꓠꓬ ꓬꓲ ꓚꓲ ꓛꓬ ꓡꓯꓼ ꓐꓳ ꓔꓶꓸ ꓓꓴ ꓑꓱꓸ ꓢꓲ ꓠꓬꓲ ꓗꓸ ꓣꓳ ꓪꓽ ꓝꓲ ꓗꓪ ꓓꓯ ꓙꓰˍ ꓟ ꓡꓰ ꓐꓰ ꓣꓳ ꓥ ꓟꓲ ꓚꓲ ꓛꓬ ꓡꓯꓼ ꓐꓳ ꓔꓶꓸ ꓓꓴ ꓔꓯ ꓑꓱꓸ ꓢꓲ ꓠꓬꓲ ꓬꓲ ꓗꓸ ꓠꓯꓸ ꓢꓲ ꓞꓳ ꓠ ꓗꓹ ꓡꓳ꓿ ꓕꓱ ꓟ ꓠꓬ ꓔꓱꓹ ꓜꓳꓽˍ ꓟ ꓘꓵꓽ-ꓢꓲ-ꓔꓴ ꓢꓲ ꓤ ꓥꓳ꓿ ꓕꓱ ꓟ ꓠꓬ ꓧꓸ ꓟ ꓘꓵꓽ-ꓢꓲ-ꓔꓴ ꓢꓲ ꓤ ꓕꓲ ꓣꓳ ꓬꓰˍ ꓟ ꓬꓲ ꓙ ꓖꓴ ꓥ ꓡꓳ꓿ ꓖꓳ ꓡꓱ ꓠꓬꓲ ꓠꓲꓸ ꓟꓲ ꓟꓸ ꓟꓲ ꓑꓶꓽ ꓗꓪ ꓣꓳ ꓔꓯ ꓟꓸ ꓖꓶ ꓑꓱꓺ ꓖꓶˍ ꓟ ꓡꓰ ꓐꓰ ꓣꓳ ꓫꓬꓼ ꓕꓵꓼ ꓙꓰ ꓡꓯ꓿ ꓣꓳ ꓥ ꓟꓲ ꓢꓴ ꓟꓬꓱ ꓓꓳꓽ ꓒꓬꓹ ꓟ ꓢꓴ ꓔꓯ ꓟꓽ ꓧ ꓟ ꓟꓽ ꓐꓯ ꓐꓯ ꓐꓰ ꓧꓸ ꓟ ꓔꓱꓹ ꓜꓳꓽˍ ꓟ ꓕꓲ ꓐꓯ ꓢꓲ ꓢꓲ ꓒꓽ ꓔꓯ ꓔꓯꓺ ꓢꓳ ꓡꓯ꓾ ꓢꓲ ꓒꓽ ꓠꓲꓹ ꓟ ꓔꓯ ꓔꓯꓺ ꓢꓳ ꓓꓴ ꓬꓰ ꓡꓯ꓿ ꓕꓱ ꓟ ꓡꓰ ꓐꓰ ꓠꓱꓸ ꓐꓯꓼ ꓢꓴ ꓣꓳ ꓔꓯ ꓟꓽ ꓧ ꓟ ꓐꓯ ꓥ ꓟꓲ ꓗꓸ ꓧꓪ ꓡ ꓥ ꓟꓲ ꓠꓲꓹ ꓪꓴꓽ ꓪꓴꓽ ꓡꓰ ꓗꓹ ꓞꓲꓼ ꓢꓲ ꓡꓰ ꓘꓳ ꓣꓴ ꓢꓲ ꓠꓬꓲ ꓢꓲ ꓒꓽ ꓐꓰ ꓕꓲ ꓪꓺꓼ ꓣꓳ ꓚꓲ ꓛꓬ ꓡꓯꓼ ꓐꓳ ꓔꓶꓸ ꓓꓴ ꓑꓱꓸ ꓢꓲ ꓠꓬꓲ ꓗꓸ ꓣꓳ ꓪ ꓚꓰ ꓪꓽ ꓝꓲ ꓕꓯꓽ ꓢꓲ ꓗꓪ ꓣꓳ ꓙꓰ ꓡꓯ꓿ ꓕꓲ ꓠꓬꓲ ꓣꓳˍ ꓠꓬ ꓢꓲ ꓒꓽ ꓬꓰ-ꓢꓴ ꓠꓬ ꓣꓳ ꓔꓯ ꓗꓹ ꓞꓲꓼ ꓞꓲ ꓡꓰ ꓘꓳ ꓣꓴ ꓔꓬ ꓥꓳ꓿ ꓕꓲ ꓠꓬꓲ ꓣꓳˍ ꓠꓬ ꓣꓳ ꓢꓲ ꓒꓽ ꓬꓰ-ꓢꓴ ꓐꓰ ꓕꓲ ꓪꓺꓼ ꓣꓳ ꓔꓬ ꓥꓳ꓿ ꓕꓲ ꓟ ꓠꓬ ꓣꓳ ꓟꓲ ꓠꓯ ꓗꓪ ꓫꓸ ꓔꓬ ꓟ ꓞꓳ ꓤ ꓤꓲ ꓬꓲ ꓔꓶ ꓙꓱꓽ ꓥ ꓡꓳ꓿ ꓬꓲ ꓧꓶꓹ ꓚ ꓥ ꓡꓳ꓿ ꓣꓳ ꓠꓬ ꓕꓲ ꓞꓲꓼ ꓕꓲ ꓑ ꓫꓬꓼ ꓟꓬ ꓟꓽ ꓟꓶ ꓕꓯ ꓠꓽ ꓣꓳ ꓟꓲ ꓠꓯ ꓗꓪ ꓙꓳˍ ꓟ ꓖꓴ ꓜꓲꓼ ꓙꓱꓽ ꓠꓬ ꓮꓸ ꓫꓵˍ ꓟꓲ ꓣꓳ ꓔꓯ ꓚꓬꓴ ꓟꓽ ꓐ ꓡ꓿ ꓢꓲ ꓒꓽ ꓬꓰ-ꓢꓴ ꓡꓰ ꓣꓳ ꓔꓯ ꓚꓬꓴ ꓐ ꓡ ꓡꓳ꓿ ꓖꓳ ꓡꓱ ꓠꓬꓲ ꓬꓲ ꓙ ꓖꓴ ꓫꓱꓽ ꓢꓲ ꓠꓬꓲ ꓬꓲ ꓔꓯ ꓔꓯ ꓢꓳ ꓢꓲ ꓠꓬꓲ ꓬꓲ ꓗꓸ ꓠꓯꓸ ꓢꓲ ꓞꓳ ꓢꓲ ꓠꓬꓲ ꓕꓲ ꓞꓲꓼ ꓕꓲ ꓑ ꓢꓲ ꓡꓲ ꓟ ꓫꓬꓼ ꓟꓬ ꓟꓶˍ ꓟ ꓗꓪ ꓙ ꓖꓴ ꓗꓪ ꓙꓲ ꓡꓯꓸ ꓐꓰ ꓬꓲꓼ ꓠꓬꓲꓸ ꓖꓶ ꓠꓲꓹ ꓫꓵˍ ꓡꓳ꓿ ꓮꓽ ꓙꓵ ꓔꓯ ꓢꓸ ꓟꓳ꓿